ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓣꓳ ꓐꓳ ꓑꓹ ꓙꓽ ꓪ ꓟꓽ ꓠꓬ ꓢꓲꓽ ꓫꓸ ꓓꓳ ꓓꓵ ꓕ ꓟ ꓙꓵꓻ ꓠꓲꓹ ꓙꓵꓻ ꓒꓶꓽˍ ꓟ ꓟꓲ ꓠꓯꓸ ꓡ ꓞꓳ ꓞꓳ ꓜꓴꓽ ꓙꓱ ꓐꓰ ꓟꓴꓽ ꓗꓪ ꓡꓯꓼ ꓫꓴ ꓐꓴ ꓥ ꓡꓳ꓿ ꓔꓯ ꓐꓳ ꓕꓲ ꓗꓪ ꓠꓬ ꓠꓬꓲꓸ ꓠꓬꓲ ꓟ ꓢꓲꓽ ꓫꓸ ꓓꓳ ꓝꓲ ꓔꓯ ꓢꓲ-ꓢꓲ-ꓡꓲ-ꓬ ꓮꓸ ꓔꓳ ꓡꓰ ꓓꓵ ꓕ ꓟ ꓖꓴ ꓩꓴ ꓡ ꓥꓳ꓿ ꓠꓬꓲꓸ ꓠꓬꓲ ꓟ ꓢꓲꓽ ꓫꓸ ꓓꓳ ꓝꓲ ꓠꓬ ꓟ-ꓕꓲ ꓓꓳ 8 ꓕꓱ 28 ꓝꓲ ꓗꓪ ꓐꓰ 34 ꓝꓲ ꓗꓪ ꓛꓲ ꓥ ꓡꓳ꓿ ꓠꓬꓲꓸ ꓠꓬꓲ ꓟ ꓢꓲꓽ ꓫꓸ ꓓꓳ ꓗꓪ ꓠꓬ ꓢꓲ ꓒꓽ ꓬꓰ-ꓢꓴ ꓠꓬ ꓬꓲ-ꓡꓴ ꓐꓱ ꓗꓴ ꓪ ꓢꓲ ꓗꓪ ꓟ-ꓖ-ꓓ-ꓡꓲ ꓟꓴꓽ ꓗꓪ ꓛꓲ ꓬꓰ ꓕꓯ ꓮꓽ ꓘꓶꓸ ꓪꓳꓽˍ ꓟ ꓠꓲꓽ ꓜꓶꓽ ꓢ ꓢꓲ ꓠꓬꓲꓽ ꓣꓳ ꓔꓯ ꓠꓲꓽ ꓗ ꓓꓴ ꓫꓬꓹ ꓖꓶˍ ꓟ ꓔꓯ ꓡꓱ ꓟꓳꓻ ꓪ ꓟꓽ ꓥꓳ꓿ ꓕꓲ ꓧꓪꓹ ꓙꓳ ꓕꓯ ꓤ ꓠꓱ ꓤ ꓕꓲ ꓣꓳ ꓠꓬ ꓬꓲ ꓟꓸ ꓒ ꓔꓯ ꓠꓲꓽ ꓔꓯ ꓟꓳꓻ ꓠꓬꓲˍ ꓡ ꓐꓰ ꓠ ꓠꓬꓲˍ ꓡꓳ꓿ ꓖꓳ ꓕꓯ ꓬꓲ ꓟꓸ ꓒ ꓠꓬ ꓠꓲꓽ ꓔꓯ ꓚꓵ ꓚꓵ ꓟꓽ ꓟꓳꓻ ꓠꓬꓲ ꓥ ꓟꓲ ꓝꓴꓲ ꓔꓯ ꓠꓬ ꓬꓲ ꓕꓶꓻ ꓮꓽ ꓟꓬꓹ ꓗꓪ ꓟꓳꓻ ꓔꓬ ꓡꓳ ꓐꓰ ꓒꓳꓹ ꓖꓶˍ ꓡꓳ꓿ ꓐꓰ ꓠꓲꓹ ꓫꓵˍ ꓟ ꓠꓬ ꓝꓴꓲ ꓙꓳˍ ꓟ ꓔꓶ ꓗꓪ ꓠꓲꓽ ꓢ ꓔꓲ ꓔꓬ ꓟ ꓔꓯ ꓐꓰ ꓔ ꓟ ꓢꓷꓸ ꓡꓰ ꓓꓴ ꓥ ꓡꓳ꓿ ꓠꓲꓽ ꓜꓶꓽ ꓢ ꓢꓴ ꓠꓬꓲ ꓣꓳ ꓠꓬ ꓢꓲ ꓒꓽ ꓬꓰ-ꓢꓴ ꓔꓯ ꓟꓳꓻˍ ꓕꓯ ꓙꓳ ꓔꓬ ꓟ ꓥꓳ꓿ ꓕꓱ ꓗꓪ ꓠꓻ ꓠꓬꓲ ꓘꓶꓽˍ ꓐꓰ ꓓꓴꓽ ꓙꓽ ꓓꓴ ꓟꓳꓻ ꓪ ꓡꓳ꓿ ꓠꓲꓽ ꓜꓶꓽ ꓞꓹ ꓢꓴ ꓠꓬ ꓢꓲ ꓒꓽ ꓬꓰ-ꓢꓴ ꓔꓯ ꓮꓸ ꓫꓵ ꓑꓶꓸ ꓓꓴ ꓙꓳ ꓔꓬ ꓡ ꓐꓰ ꓠ ꓠꓬꓲ ꓠꓬ ꓬꓲ ꓠꓬ ꓪꓴ-ꓢ ꓤ ꓔꓲ ꓥ ꓡꓳ꓿ ꓢꓰꓼ ꓪꓽ ꓙꓳˍ ꓟ ꓑꓶꓸ ꓓꓴ ꓕꓱ ꓡꓱ ꓐꓰ ꓥ ꓡꓳ꓿ ꓖꓳ ꓡꓱ ꓥ ꓟꓲ ꓣꓳ ꓟꓽ ꓓꓴꓽ ꓙꓽ ꓔ ꓟ ꓠꓬ ꓔꓱꓹ ꓜꓳꓽ ꓢꓴ ꓔꓱꓹˍ ꓟ ꓔꓯ ꓡꓰ ꓐꓰ ꓢꓴ ꓬꓲ ꓚꓲ ꓛꓬ ꓐꓱ ꓶ ꓟꓽ ꓥ ꓠꓱꓸ ꓐꓯꓼ ꓢꓴ ꓐꓱ ꓶ ꓢꓯꓼ ꓟꓬ ꓖꓶ ꓗꓷ ꓢꓴ ꓙꓽ ꓟ ꓚꓱꓹ ꓔꓯ ꓡꓰ ꓙꓽ ꓫꓵꓽ ꓢꓴ ꓔꓯ ꓠꓲꓽ ꓢ ꓓꓰꓽ ꓠꓬ ꓟꓽ ꓠꓲꓹ ꓫꓵ ꓥ ꓟꓲ ꓬꓲ ꓪꓽ ꓠꓬ ꓙꓳ ꓔꓬ ꓟ ꓥ ꓡꓳ꓿ ꓐꓯˍ ꓟ ꓔꓱꓹˍ ꓟ ꓔꓯ ꓚꓲ ꓛꓬ ꓜꓲ ꓗꓪ ꓓꓴꓽ ꓙꓽ ꓢꓲ ꓠꓬꓲ ꓢꓰ ꓕꓴ ꓙꓽ ꓫꓵꓽ ꓓꓴ ꓬꓲ ꓡꓯ꓿ ꓚꓲ ꓛꓬ ꓜꓲ ꓗꓪ ꓟꓽ ꓙꓽ ꓟ ꓗꓪ ꓐꓰ ꓡꓰ ꓟꓽ ꓠꓬꓲ ꓞꓹ ꓟꓽ ꓓꓴꓽ ꓙꓽ ꓙꓽ ꓟ ꓗꓪ ꓐꓰ ꓟꓽ ꓙꓽ ꓟ ꓔꓯ ꓧꓪꓸ ꓡꓰ ꓠꓹ ꓟ ꓢꓰ ꓕꓴ ꓓꓴ ꓬꓲ ꓡꓯ ꓐꓰ ꓠꓬꓲꓸ ꓠꓬꓲ ꓟ ꓢꓲꓽ ꓫꓬ ꓓꓴ ꓞꓲ ꓗꓪ ꓐꓰ ꓢꓰ ꓖꓴ ꓩꓴ ꓡ ꓥꓳ꓿ ꓚ ꓢꓲ ꓠꓬꓲ ꓟꓸ ꓒ ꓬꓳ-ꓦ ꓥꓪ ꓤ ꓔꓶ ꓡꓰ ꓑꓯꓹ ꓟꓸ ꓖꓶ ꓩꓴ ꓡ ꓟ ꓙꓵꓻ ꓠꓲꓹ ꓙꓵꓻ ꓒꓶꓽ ꓟ ꓙꓴ ꓔꓯ ꓠ ꓠꓹ ꓓꓴ ꓬꓰ ꓡꓯ꓿ ꓮꓽ ꓙꓵ ꓢꓴ ꓔꓯ ꓧꓪꓸ ꓧꓪ ꓐꓯ ꓥꓳ꓿ ꓕꓱ ꓡꓱ ꓙꓵꓻ ꓟꓸ ꓟꓲ ꓬꓲ ꓕꓲ ꓟꓳꓼ ꓠꓬ ꓬꓰ-ꓢꓴ ꓢꓷꓸ ꓡꓰ ꓓꓴ ꓬꓰˍ ꓟ 25 ꓫꓵꓻ ꓟꓸ ꓟꓲ ꓣꓳ ꓢꓳ ꓣꓴ ꓓꓴ ꓬꓰ ꓡꓯ꓿ ꓥ ꓡꓳ꓿ ꓬꓲꓼ ꓤ ꓠꓬꓲ ꓤ ꓐꓴ꓾ ꓢꓲ ꓒꓽ ꓬꓰ-ꓢꓴ ꓙꓲ-ꓢꓴ ꓟꓲ ꓠꓯ ꓗꓪ ꓢ ꓘꓳꓼ ꓶꓻ ꓥꓳ ꓟꓲꓽ ꓬꓰ ꓕꓯ ꓬꓲ ꓚꓲ ꓛꓬ ꓠꓬ ꓪꓴ-ꓢ ꓬꓰˍ ꓐꓰ ꓥ ꓢꓲ ꓚꓱꓹ ꓢꓲ ꓒꓽ ꓟꓲ-ꓢ-ꓬ ꓥ ꓡꓳ꓿ ꓥ ꓟ ꓡꓳꓸ ꓟꓳꓻ ꓢꓴ ꓮꓽ ꓙꓵ ꓢꓴ ꓙꓵꓻ ꓠꓹ ꓟ ꓢꓷꓸ ꓡꓰ ꓓꓴ 25 ꓫꓵꓽ ꓟꓳꓸ ꓖꓶˍ ꓡꓳ꓿ ꓬꓲ ꓢꓷꓸ ꓡꓰ ꓓꓴ ꓟꓳꓸ ꓖꓶˍ ꓟ ꓗꓪ ꓕꓲ ꓞꓳ ꓤ ꓕꓯꓽ ꓢꓲ ꓢꓷꓸ ꓡꓰ ꓓꓴ ꓬꓰˍ ꓟ 16 ꓫꓵꓽ꓾ ꓠꓲꓽ ꓢ ꓓꓯꓼ ꓕꓯꓽ ꓢꓲ ꓬꓰˍ ꓟ ꓢ ꓫꓵꓽ꓾ ꓟꓲ ꓠꓯ ꓶꓻ ꓤ ꓕꓲ ꓫꓵꓽ ꓫꓵꓽ ꓗꓪ ꓬꓰˍ ꓟ ꓛꓳꓽ ꓫꓵꓽ ꓥ ꓡꓳ꓿ ꓮ ꓟꓶ ꓙꓳꓽ ꓘꓪ ꓗꓪ ꓞꓳ ꓤ ꓕꓯꓽ ꓢꓲ ꓬꓰˍ ꓟ ꓢꓷꓸ ꓡꓰ ꓓꓴ ꓔꓯ ꓟꓸ ꓟꓲ ꓐꓯ ꓝꓸ ꓖꓶˍ ꓥꓳ꓿ ꓟ-ꓕꓲ-ꓔꓴ 8 ꓕꓱ 1 ꓝꓲꓸ ꓗꓪ ꓐꓰ 4 ꓝꓲꓸ ꓗꓪ ꓛꓲ ꓔ ꓟ ꓩꓴ ꓔꓲ ꓢꓴ ꓕꓲ ꓣꓳ ꓔꓯ ꓞꓼ ꓐꓰ ꓫꓬꓹ ꓓ ꓡꓰˍ ꓟ ꓟꓸ ꓟꓲ ꓢꓷꓸ ꓡꓰ ꓓꓴ ꓟꓸ ꓟꓲ ꓙꓳˍ ꓡꓳ꓿ ꓠꓬꓲ ꓟ-ꓘꓳ ꓔꓴ 7 ꓕꓱ 31 ꓝꓲꓸ ꓗꓪ ꓐꓰ 37 ꓝꓲꓸ꓾ ꓠꓸ ꓐꓳꓼˍ ꓟꓲ ꓠꓸ ꓐꓳꓼ ꓫꓸ ꓪ ꓥ ꓟꓲ ꓕꓱ ꓟꓽ ꓐ ꓡ ꓟ ꓡ ꓞꓳ ꓕꓲ ꓣꓳ ꓔꓯ ꓖ-ꓡꓲ-ꓡꓲ ꓬꓲꓻ ꓡꓴꓽ ꓐꓱ ꓒ ꓕꓲ ꓗꓪ ꓫꓬꓹ ꓓ ꓡꓰˍ ꓟ ꓟꓸ ꓟꓲ ꓡꓳꓸ ꓟꓳˍ ꓡꓳ꓿ ꓢ ꓟ-ꓕꓲ-ꓔꓴ 20 ꓕꓱ 29 ꓝꓲꓸ ꓐꓰ 34 ꓝꓲꓸ ꓗꓪ ꓬꓰ-ꓢꓴ ꓬꓲ ꓛꓳꓽ ꓒꓯꓹ ꓐꓴ ꓐꓰ ꓙꓱ-ꓡꓲ-ꓘꓳ ꓗꓪ ꓐꓰ ꓓꓳ ꓙꓰ ꓢꓲ ꓙ ꓫꓱꓽ ꓔꓬ ꓕꓯ ꓟꓬ ꓢꓶꓽ ꓠꓬꓲ ꓟꓽ ꓟꓳꓻ ꓢꓴ ꓟꓬ ꓔꓶ ꓠꓬꓲꓽ ꓣꓳ ꓔꓯ ꓫꓬꓹ ꓓ ꓡꓰˍ ꓡꓳ꓿ ꓡꓲ ꓬꓳ-ꓦ ꓔꓳ 9 ꓕꓱ 1 ꓝꓲꓸ ꓗꓪ ꓐꓰ 40 ꓝꓲꓸ ꓦꓵꓹ ꓕꓯˍ ꓡꓰ ꓠꓬꓲ ꓟꓽ ꓟꓳꓻ ꓟꓬ ꓔꓶ ꓕꓲ ꓣꓳ ꓔꓯ ꓢꓳ-ꓡꓳ ꓬꓲꓻ ꓡꓴ ꓐꓱ ꓗꓪ ꓞꓲꓽ ꓬꓰ ꓐꓰ ꓬꓰ-ꓢꓴ ꓡꓰ ꓕꓳ ꓪꓽ ꓖꓶ ꓗꓷ ꓠꓬ ꓬꓲ ꓞꓲꓽ ꓬꓰ ꓠꓬ ꓞꓼ ꓐꓰ ꓬꓲ ꓟꓬ ꓢꓶꓽ ꓠꓬꓲ ꓟꓳꓻ ꓡꓰˍ ꓟ ꓟꓸ ꓟꓲ ꓙꓳˍ ꓡꓳ꓿ ꓥꓪ ꓟ-ꓕꓲ-ꓔꓴ 8 ꓕꓱ 14 ꓝꓲꓸ ꓐꓰ 15 ꓝꓲꓸ꓾ ꓒꓰ-ꓕꓱ ꓬꓲ ꓟꓸ ꓟ ꓑꓯꓹ ꓗꓳ ꓓꓱ ꓛꓳ ꓞ ꓢꓲ ꓠꓻ ꓔꓬ ꓟ ꓔꓯ ꓶꓼ ꓥꓳꓽ ꓙꓱꓽ ꓗꓷ ꓠꓬ ꓞꓼ ꓐꓰ ꓓꓻ ꓡꓰˍ ꓟ ꓟꓸ ꓟꓲ ꓙꓳˍ ꓡꓳ꓿ 6 ꓟ-ꓘꓳ ꓕꓳ ꓶ 2 ꓕꓱ 1 ꓝꓲꓸ ꓐꓰ 12 ꓝꓲꓸ ꓗꓪ ꓘ-ꓑꓱ-ꓠꓴ ꓘꓹ ꓗꓪ ꓛꓲ ꓫꓵꓸ ꓡꓯꓽ ꓫꓵꓸ ꓢꓴ ꓕꓲ ꓣꓳ ꓔꓯ ꓫꓬꓹ ꓓꓻ ꓡꓰˍ ꓡꓳ꓿ 7 ꓬꓳ-ꓦ ꓕꓳ ꓶ 5 ꓕꓱ 1 ꓝꓲꓸ ꓐꓰ 24 ꓝꓲꓸ ꓗꓪ ꓙꓱ-ꓣꓴ-ꓢ-ꓡꓱ ꓡꓳ ꓒꓱ ꓑ ꓕꓲ ꓗꓪ ꓮ ꓣꓳ ꓗꓹ ꓘꓶꓽ ꓐꓽ ꓢꓲ ꓗꓪ ꓐꓱ-ꓢꓰ-ꓓ ꓬꓲꓻ ꓙꓬ ꓓꓳꓽ ꓗꓪ ꓫꓱꓽ ꓛꓲ ꓬꓰ ꓠꓬ 38 ꓘꓳꓼ ꓠꓻ ꓔꓬ ꓟ ꓕꓲ ꓣꓳ ꓔꓯ ꓫꓬꓹ ꓓꓻ ꓡꓰꓳ꓿ 7 ꓗꓪ ꓟ ꓟꓸ ꓟꓲ ꓬꓲ ꓑꓶꓸ ꓝꓸ ꓟꓸ ꓟꓲ ꓕꓱ ꓟ ꓗꓪ ꓣꓳ ꓚꓲꓸ ꓔ ꓓꓴ ꓬꓲ ꓓꓽ ꓟ ꓕꓲ ꓫꓵꓽ ꓠꓬ ꓬꓰ-ꓢꓴ ꓡꓰ ꓮ ꓟꓶ ꓠꓴ ꓠꓽ ꓓꓻ ꓡꓰꓳ꓿ ꓕꓱ ꓟ ꓓꓯꓽ ꓢꓲ ꓟꓽ ꓙꓲˍ ꓟ ꓠꓴ ꓔꓯ ꓟꓽ ꓗꓷ ꓡꓰ ꓠꓹ ꓟ ꓕꓱ ꓡꓱ ꓖꓳ ꓑꓳꓸ ꓝꓴꓲ ꓕꓽ ꓬꓰ ꓐꓯˍ ꓟ ꓟꓸ ꓟꓲ ꓕꓱ ꓟ ꓣꓳ ꓚꓲꓸ ꓟꓶ ꓓꓴ ꓬꓰ ꓡꓯ꓿ ꓠꓽ ꓐ 8 ꓡꓴꓽ ꓘꓹ ꓕꓳ ꓶ 8 ꓕꓱ 43 ꓝꓲꓸ ꓐꓰ 44 ꓝꓲ꓾ 12 ꓘꓳꓼ ꓢꓲꓽ ꓓꓳ ꓢꓲ ꓠꓻ ꓔꓬ ꓟ ꓮꓸ ꓟꓲꓽ ꓤ ꓕꓲ ꓣꓳ ꓬꓰ-ꓢꓴ ꓐꓴ ꓞꓶꓽ ꓟꓶꓽ ꓔꓯ ꓫꓱꓹ ꓪ ꓠꓬꓲ ꓬꓲ ꓠꓻ ꓟ ꓮꓽ ꓙꓵ ꓞꓼ ꓐꓰ ꓓꓻ ꓡꓰꓳ꓿ 9 ꓟ-ꓕꓲ ꓕꓳ ꓶ 8 ꓕꓱ 5 ꓝꓲꓸ ꓗꓪ ꓐꓰ 13 ꓝꓲꓸ ꓗꓪ ꓟꓯꓼ ꓕꓲ ꓦ ꓣꓳ ꓙꓵꓽ ꓒ ꓢꓲꓽ ꓒ ꓓꓽ ꓟ ꓮꓸ ꓐꓲ ꓔꓯ ꓶꓼ ꓤ ꓗꓪ ꓐꓰ ꓢꓲ ꓒꓽ ꓬꓰ-ꓢꓴ ꓡꓰ ꓶꓼ ꓥꓳꓽ ꓙꓱꓽ ꓗꓷ ꓠꓬ ꓮꓸ ꓟꓲꓽ ꓖꓳ ꓟ ꓞꓼ ꓐꓰ ꓓꓻ ꓡꓰꓳ꓿ ꓟ-ꓕꓲ ꓕꓳ ꓶ 15 ꓕꓱ 21 ꓝꓲꓸ ꓐꓰ 28 ꓝꓲꓸ꓾ ꓠꓲꓽ ꓢꓸ ꓓꓯ ꓡꓰ ꓫꓸ ꓙꓵ ꓔꓬ ꓟ ꓘꓷ-ꓠ ꓤ ꓟꓶ ꓤ ꓕꓲ ꓣꓳ ꓔꓯ ꓬꓰ-ꓢꓴ ꓡꓰ ꓞꓼ ꓐꓰ ꓫꓬꓹ ꓓꓻ ꓡꓰꓳ꓿ 11 ꓬꓳ-ꓦ ꓕꓳ ꓶ 4 ꓕꓱ 46 ꓝꓲꓸ ꓐꓰ 53 ꓝꓲꓸ꓾ ꓢꓲꓽ ꓒ ꓬꓲ ꓤ ꓔꓯ ꓠꓻ ꓫꓬꓹ ꓖꓶˍ ꓟ꓿ 12 ꓟ-ꓕꓲ ꓕꓳ ꓶ 15 ꓕꓱ 30 ꓝꓲꓸ ꓐꓰ 31 ꓝꓲꓸ꓾ ꓖ-ꓡꓲ-ꓡꓲ ꓬꓲꓻ ꓡꓴꓽ ꓐꓱ ꓘꓶꓽ ꓪꓽ ꓚꓲ ꓗꓪ ꓠꓻ ꓢꓴ ꓒꓬꓽ ꓢꓴ ꓮꓽ ꓟꓬꓹ ꓣꓳ ꓒꓬꓹ ꓓꓻ ꓡꓰꓳ꓿ 13 ꓟ-ꓕꓲ ꓕꓳ ꓶ 9 ꓕꓱ 18 ꓝꓲꓸ ꓐꓰ 26 ꓝꓲꓸ꓾ ꓙꓰ-ꓣꓴ ꓮꓸ ꓟꓲꓽ ꓔꓯ ꓢꓯꓸ ꓬꓲꓼ ꓡ ꓝꓲˍ ꓟ ꓟꓸ ꓟꓲ꓿ 14 ꓡꓴꓽ ꓘꓹ ꓕꓳ ꓶ 7 ꓕꓱ 11 ꓝꓲꓸ ꓐꓰ 17 ꓝꓲꓸ꓾ ꓟꓴꓽ ꓛꓲ ꓟ ꓤ ꓔꓲꓸ ꓔꓯ ꓬꓰ-ꓢꓴ ꓡꓰ ꓢꓯꓸ ꓬꓲꓼ ꓡ ꓝꓲˍ ꓟ ꓟꓸ ꓟꓲ꓿ 15 ꓬꓳ-ꓦ ꓕꓳ ꓶ 11 ꓕꓱ 1 ꓝꓲꓸ ꓗꓪ ꓐꓰ 45 ꓝꓲꓸ꓾ ꓐꓱ-ꓕ-ꓠꓲ ꓘꓹ ꓗꓪ ꓔꓬ ꓟ ꓟ-ꓡꓲ-ꓬ ꓬꓲ ꓠꓬꓲ ꓤ ꓡ-ꓢ-ꓣꓳ ꓔꓯ ꓫꓵꓻ ꓗꓸ ꓠꓯꓸ 4 ꓦꓯꓼ ꓡꓳ ꓕꓯ ꓢꓯꓸ ꓬꓲꓼ ꓡ ꓝꓲˍ ꓟ ꓟꓸ ꓟꓲ ꓙꓳˍ ꓡꓳ꓿ ꓙꓰ ꓖꓴ ꓢꓴ ꓪꓴ-ꓢ ꓥ ꓡꓳ꓿ ꓕꓱ ꓕꓲ ꓑ ꓗꓪ ꓥ ꓟꓲ ꓙꓽ ꓢꓲ ꓓꓽ ꓠꓽ ꓣ ꓟ ꓡꓰ ꓟꓲ ꓠꓯꓸ ꓡ ꓞꓳ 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 ꓚꓴ ꓔꓯ ꓑꓯꓹ ꓟ ꓖꓴ ꓩꓴ ꓡ ꓥꓳ꓿ ꓕꓲ ꓟꓵ ꓕꓲ ꓟꓴ ꓗꓪ ꓔꓬ ꓟ ꓠꓲꓹ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓲꓹ ꓠꓲꓹ ꓤ ꓬꓲ ꓕꓲ ꓧꓶꓽ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓥꓪ ꓢꓶ ꓙ ꓟꓳ ꓙ ꓠꓲꓹ ꓫꓵˍ ꓟ ꓬꓲ ꓚꓱꓹ ꓥꓯ ꓞꓲ ꓗꓳ ꓛꓲ ꓡꓳꓼˍ ꓟ ꓤ ꓠꓴ ꓤ ꓐꓴ ꓔꓯ ꓮ ꓡꓲ ꓟꓸ ꓖꓶ ꓠꓯꓹ ꓟ ꓚꓱꓹ ꓗꓪ ꓐꓰ ꓢꓶ ꓙ ꓟꓳ ꓙ ꓩꓴ ꓡ ꓥꓳ꓿ ꓞꓲ ꓗꓳ ꓛꓲ ꓡꓳꓼˍ ꓟ ꓤ ꓠꓴ ꓤ ꓐꓴ ꓔꓯ ꓟꓸ ꓖꓶ ꓑꓱꓼ ꓖꓶ ꓠꓹ ꓟ ꓗꓪ ꓕꓱ ꓡꓱ ꓫꓵꓽ ꓚꓱꓹ ꓔꓯ ꓮꓽ ꓘꓶꓸ ꓙ ꓟꓳ ꓠ ꓗꓹ ꓡꓳ꓿ ꓤ ꓠꓱ ꓤ ꓐꓴ ꓬꓲ ꓪꓽ ꓓꓴꓽ ꓙˍ ꓟ ꓪꓴꓽ ꓡ ꓟ ꓗꓪ ꓐꓰ ꓣꓳꓽ ꓠꓯꓸꓼ ꓗꓪ ꓦ ꓡꓱ ꓓꓴ ꓙꓱꓽ ꓔꓯ ꓟꓽ ꓠ ꓓꓴ ꓡꓰ ꓠꓹ ꓟ ꓐꓱ ꓖꓶ ꓬꓲ ꓙꓱꓹ ꓜꓳꓽ ꓜꓳꓽ ꓟꓸ ꓖꓶ ꓪ ꓡꓰ ꓠꓹ ꓟ ꓣꓱꓽ ꓚꓵˍ ꓡꓳ꓿ ꓓ-ꓪꓴ ꓠꓬ ꓠꓴ ꓠꓯꓸ ꓐꓰ ꓢꓷꓸ ꓗꓴꓸ ꓠꓯꓹ ꓟ ꓝꓴꓲ ꓟꓽ ꓓꓰ ꓓꓰ ꓟꓸ ꓖꓶ ꓪ ꓡꓰ ꓝꓲ꓿ ꓤ ꓠꓱ ꓤ ꓐꓴ ꓕꓲ ꓫꓵꓽ ꓫꓵꓽ ꓗꓪ ꓬꓲꓻ ꓥꓳꓽ ꓡꓰˍ ꓕꓯ ꓮꓸ ꓫꓵ ꓑꓶꓸ ꓓꓴ ꓕꓱ ꓡꓱ ꓬꓰˍ ꓡ ꓐꓰ ꓠ ꓠꓬꓲ ꓢꓲ ꓬꓲ ꓪꓽ ꓡꓰ ꓒꓳꓹ ꓖꓶ ꓡ ꓟ ꓫꓸ ꓪ ꓔꓯ ꓠ ꓡꓳꓹ ꓖꓶ ꓢꓲ ꓬꓲ ꓟꓶꓽ ꓗꓪ ꓮ ꓡꓲ ꓫꓵꓽ ꓗꓪ ꓥꓳꓽ ꓡꓰˍ ꓟ ꓔꓯ ꓟꓸ ꓖꓶ ꓪ ꓡꓰ ꓝꓲ ꓠꓹ ꓟ ꓥꓯ ꓮꓽ ꓘꓶꓻ ꓣꓱꓽ ꓙꓰˍ ꓡꓳ꓿ ꓟꓽ ꓞꓲ ꓬꓲ ꓪꓽ ꓔꓯ ꓮ ꓕꓯ ꓥ ꓟꓲ ꓠꓲꓹ ꓠꓴˍ ꓡꓳ ꓐꓰ ꓐꓯ ꓖꓶ꓿ ꓮ ꓡꓲ ꓗꓸ ꓠꓬꓲ ꓥ ꓐꓯ ꓠꓬ ꓬꓲ ꓪꓽ ꓬꓲꓻ ꓥꓳꓽ ꓡꓰˍ ꓕꓯ ꓥ ꓟꓲ ꓥꓪ ꓔꓯ ꓮꓽ ꓐꓽ ꓮꓽ ꓟ ꓠꓬ ꓠꓲꓹ ꓠꓴˍ ꓐꓷˍ ꓐꓰ ꓓꓴꓽ ꓙꓽ ꓪ ꓡꓰ ꓝꓲ ꓠꓹ ꓟ ꓥ ꓡꓳ꓿ ꓝꓮꓲ ꓕꓲ ꓫꓵꓽ ꓠꓬ ꓗ ꓫꓵˍ ꓐꓰ ꓠꓲꓹ ꓙꓽ ꓟꓬ ꓗꓪ ꓟ ꓤ ꓠꓱ ꓤ ꓐꓴ ꓬꓲ ꓪꓽ ꓬꓲꓻ ꓐ ꓡ ꓟ ꓗ ꓫꓵ ꓔꓯˍ ꓡꓰ ꓬꓲꓻ ꓝꓲ ꓠꓯꓹ ꓟ ꓔꓯ ꓥꓳꓽ ꓐꓯ ꓠꓬ ꓟꓶꓽ ꓘꓶꓽ ꓦꓲ ꓙꓵꓹ ꓙ ꓡꓰ ꓕꓯ ꓩꓴ ꓕ ꓛꓳ꓿ ꓬꓲ ꓪꓽ ꓔꓯ ꓝꓴꓲ ꓖꓶˍ ꓕꓯ ꓠꓲꓹ ꓙꓽ ꓟꓬ ꓗꓪ ꓟ ꓗꓪ ꓐꓰ ꓬꓲ ꓪꓽ ꓬꓲꓻ ꓥꓳꓽ ꓡꓰˍ ꓕꓯ ꓕꓲ ꓑꓹ ꓤ ꓠꓽ ꓝꓲˍ ꓟ ꓟꓽ ꓥ ꓠꓬ ꓡꓳ ꓖꓪ ꓓꓴ ꓔꓯ ꓠꓻ ꓡꓰ ꓕꓲ ꓙꓵꓹ ꓛꓲ ꓦ ꓝꓲˍ ꓟ ꓕꓱ ꓡꓱ ꓬꓰ ꓖꓶ ꓠ ꓗꓹ ꓟ ꓥ ꓡꓳ꓿ ꓠꓲꓹ ꓠꓴˍ ꓟ ꓮꓽ ꓐꓽ ꓟ ꓣꓱꓽ ꓢꓴ ꓐꓴ꓿ ꓝꓮꓲ ꓕꓲ ꓫꓵꓽ ꓠꓬ ꓤ ꓠꓱ ꓤ ꓐꓴ ꓡꓰ ꓙꓲˍ ꓟ ꓬꓰ ꓓꓳ ꓡ ꓕꓯ ꓥꓪ ꓤ ꓥꓪ ꓤ ꓟꓶ ꓠꓬ ꓮꓽ ꓘꓶꓸ ꓓ ꓐꓴ ꓥ ꓐꓰ ꓐꓯ ꓪ ꓡꓰ ꓝꓲ꓿ ꓕꓱ ꓡꓱ ꓐꓯ ꓖꓶˍ ꓟ ꓗꓪ ꓐꓰ ꓤ ꓠꓱ ꓤ ꓐꓴ ꓬꓲ ꓪꓽ ꓠꓲꓹ ꓟ ꓠꓲꓹ ꓗꓪ ꓢꓯꓼ ꓕꓴ ꓠꓲꓹ ꓙꓳˍ ꓡ ꓥꓳ꓿ ꓙꓲˍ ꓟ ꓚꓱꓹ ꓗꓪ ꓞꓳ ꓫꓱꓽ ꓡ ꓥꓳ꓿ ꓤ ꓠꓱ ꓤ ꓐꓴ ꓠꓬ ꓣꓳꓽ ꓮꓽ ꓐꓽ ꓮ ꓟ ꓐꓴ ꓫꓱꓽˍ ꓟ ꓔꓯ ꓛꓳꓽ ꓢꓲ ꓞꓳ ꓫꓱꓽˍ ꓟ ꓥ ꓡꓳ꓿ ꓖꓳ ꓟ ꓑꓶꓸ ꓓꓴ ꓮꓽ ꓐꓽ ꓮ ꓟ ꓣꓱꓽ ꓢꓴ ꓐꓴ ꓣꓳꓽ ꓤ ꓠꓱ ꓤ ꓐꓴ ꓟꓲꓽ ꓙꓰ ꓗꓪ ꓫꓸ ꓪ ꓔꓯ ꓙ ꓟꓳ ꓢꓲ ꓕꓱ ꓠꓹ ꓟ ꓮꓸ ꓓꓲꓽ ꓣꓱꓽ ꓚꓬ ꓟ ꓥ ꓡꓳ꓿ ꓤ ꓠꓱ ꓤ ꓐꓴ ꓬꓲ ꓪꓽ ꓠꓲꓹ ꓟ ꓔꓯ ꓠ ꓡꓳꓹ ꓖꓶ꓿ ꓬꓲ ꓪꓽ ꓥꓴꓻˍ ꓕꓯ ꓮꓸ ꓫꓵ ꓪꓴꓸ ꓠꓬꓲ ꓥꓴꓻˍ ꓡ ꓠꓲꓹ ꓟ ꓫꓵꓻ ꓢꓲ ꓠ ꓠꓬꓲ ꓖꓶ ꓪ ꓡꓰ ꓝꓲ꓿ ꓮꓽ ꓐꓽ ꓮ ꓟ ꓣꓱꓽ ꓢꓴ ꓐꓴ ꓙ ꓟꓳ ꓠ ꓗꓹ ꓟ ꓠꓬ ꓮꓽ ꓘꓶꓸ ꓠ ꓡꓰ ꓠ ꓓꓶꓽˍ ꓟ ꓙꓱꓽˍ ꓟ ꓑꓲꓸˍ ꓟ ꓠ ꓠꓹ ꓟꓽ ꓢ ꓟ ꓫꓸ ꓪ ꓗꓪ ꓐꓰ ꓑꓲꓸˍ ꓟ ꓕꓱ ꓡꓱ ꓫꓵꓽ ꓠꓬ ꓤ ꓠꓱ ꓤ ꓐꓴ ꓬꓲ ꓪꓽ ꓠꓲꓹ ꓟ ꓔꓯ ꓮꓽ ꓘꓶꓸ ꓠ ꓡꓰ ꓝꓲˍ ꓟ ꓥ ꓡꓳ꓿ ꓖꓳ ꓟ ꓑꓶꓸ ꓓꓴ ꓮꓽ ꓐꓽ ꓮ ꓟ ꓣꓱꓽ ꓢꓴ ꓐꓴ ꓞꓲꓼ ꓣꓳˍ ꓟ ꓤ ꓠꓱ ꓤ ꓐꓴ ꓔꓯ ꓠꓲꓹ ꓟ ꓫꓵꓻ ꓢꓲ ꓟꓸ ꓖꓶˍ ꓠꓬ ꓤ ꓠꓱ ꓤ ꓐꓴ ꓬꓲ ꓪꓽ ꓥ ꓟꓲ ꓣꓳꓽ ꓐꓰ ꓘꓶꓽ ꓠ ꓡꓳꓹ ꓡ ꓢꓲ ꓠꓬꓲ ꓤ ꓠꓱ ꓤ ꓐꓴˍ ꓐꓰ ꓣꓳꓽ ꓐꓴ ꓠꓬꓲꓽ ꓗꓳꓸ ꓚ ꓗꓪ ꓢ ꓢ ꓐꓰ ꓗꓹ ꓛꓲ ꓛꓲ ꓐꓰ ꓔꓬ ꓐ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫ ꓟꓳ ꓪ꓿ ꓮꓽ ꓙꓵ ꓢꓴ ꓧꓪ ꓧꓪ ꓮ ꓔꓬ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓯꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ꓿ ꓮꓽ ꓙꓵ ꓢꓴ ꓧꓪ ꓧꓪ ꓔꓬ꓿ꓬꓰ ꓗꓪ ꓟ ꓡꓰ ꓐꓰ ꓦ ꓦ ꓟꓳ ꓟꓳ ꓐꓰ ꓗꓹ ꓟ ꓢꓲ ꓪ ꓟ ꓕꓲ ꓜꓲ ꓗꓪ ꓞꓳ ꓟꓬ ꓡꓰ ꓐꓰ ꓥꓪ ꓶ ꓚꓳ ꓬꓲ ꓠꓹ ꓟ ꓟ ꓬꓰ ꓢꓯꓼ ꓕꓴ ꓠꓹ ꓟ ꓟ ꓢꓯꓼ ꓕꓴ ꓗꓹ ꓟꓶ ꓢꓲ ꓥꓪ ꓓꓴ ꓙ ꓠꓬꓲ ꓠꓬ ꓟꓶ ꓤ ꓡꓳ ꓬꓳ꓿ ꓳ ꓞꓲ ꓣꓳ ꓕꓯ ꓥꓪ ꓢꓯꓼ ꓞꓳ ꓟꓳ ꓐꓯ꓿ ꓳ ꓮ ꓟꓶ ꓢꓲ ꓓꓴ ꓙ ꓟ ꓟꓬ ꓓꓳ꓿ ꓕꓲ ꓠꓬꓲ ꓕꓲ ꓖ ꓖ ꓢꓲ ꓕꓲ ꓠꓬꓲ ꓕꓲ ꓕꓳ ꓕꓳ ꓢꓲ ꓠꓬꓲ ꓞꓲ ꓪ ꓟ ꓗꓪ ꓐꓰ ꓮ ꓟꓶ ꓗꓪ ꓛꓲ ꓢꓯꓼ ꓕꓵꓼ ꓥꓳ ꓐꓯ꓿ ꓡꓳ ꓬꓰ ꓟ ꓪ ꓙ ꓟꓲ ꓟꓪ ꓓꓯ ꓡꓳ ꓬꓰ ꓓꓳ꓿ ꓮ ꓟꓶ ꓢꓲ ꓪ ꓓꓴ ꓙ ꓠꓬꓲ ꓠꓬ ꓙ ꓗꓳ ꓡꓲ꓿ꓪꓴꓽ ꓟꓬ ꓗꓪ ꓟ ꓡꓰ ꓐꓰ ꓦ ꓦ ꓟꓳ ꓟꓳ ꓐꓰ ꓗꓹ ꓟ ꓞꓲ ꓪ ꓟ ꓕꓲ ꓜꓲ ꓗꓪ ꓞꓳ ꓟꓬ ꓡꓰ ꓐꓰ ꓥꓪ ꓶ ꓚꓳ ꓬꓲ ꓠꓹ ꓟ ꓟ ꓬꓰ ꓢꓯꓼ ꓕꓴ ꓠꓹ ꓟ ꓟ ꓢꓯꓼ ꓕꓴ ꓮ ꓟꓶ ꓢꓲ ꓥꓪ ꓖꓶ ꓢꓲ ꓕꓲ ꓠꓬꓲ ꓕꓲ ꓕꓳ ꓕꓳ ꓢꓲ ꓠꓬꓲ ꓮ ꓝꓲ ꓪ ꓟ ꓗꓪ ꓐꓰ ꓮ ꓟꓶ ꓗꓪ ꓛꓲ ꓢꓯꓼ ꓙ ꓥꓳ ꓐꓯ꓿ ꓮ ꓟꓶ ꓡꓳꓹ ꓬꓰ ꓟ ꓪ ꓙ ꓠꓲ ꓪ ꓓꓯ ꓡꓳꓹ ꓬꓰ ꓓꓳ꓿ ꓮ ꓟꓶ ꓢꓲ ꓪ ꓓꓴ ꓙ ꓠꓬꓲ ꓠꓬ ꓙ ꓖꓳ ꓠꓲ꓿ ꓮ ꓟꓶ ꓢꓲ ꓪ ꓓꓴ ꓙ ꓠꓬꓲ ꓠꓬ ꓙ ꓖꓳ ꓠꓲ꓿ ꓖꓶ ꓕꓲ ꓧꓪ ꓓꓵꓽ ꓙ ꓛꓲ ꓡ ꓟꓲ ꓡꓲ ꓗꓷ ꓟ ꓔ ꓙꓲ ꓟꓶ ꓓꓴ ꓙ ꓟ ꓕꓲ ꓧꓪ ꓟꓽ ꓙꓲ ꓕꓲ ꓧꓪ ꓣꓳ ꓗꓳ ꓗꓷ ꓟ ꓙ ꓟꓲ ꓥꓳ꓿ ꓪꓴꓸ ꓔꓳ ꓞꓳ ꓗꓷ ꓟ ꓓꓵꓽ ꓙ ꓛꓲ ꓡ ꓠꓲꓹ ꓟ ꓠꓯꓸ ꓘꓳ ꓢꓯꓸ ꓔꓬ ꓢꓯꓼ ꓡꓳ꓿ ꓟꓽ ꓟꓴ ꓡꓯꓽ ꓘꓪ ꓟꓽ ꓟꓴ ꓫꓴ ꓢꓲ ꓙꓽ ꓡꓳ ꓧꓪ ꓧꓪ ꓔꓬ ꓡ ꓮ ꓡꓲ ꓗꓪ ꓥ ꓐꓯ ꓖꓶ ꓡꓯ꓿ ꓥꓪ ꓔꓯ ꓠꓴ ꓟꓲ ꓡꓲ ꓗꓷ ꓟꓲ ꓠꓴ ꓔꓯ ꓥꓪ ꓟꓲ ꓡꓲ ꓗꓷ ꓟ ꓔꓯ ꓬꓲ ꓟꓬ ꓦ ꓘꓳ ꓢꓲ ꓙꓽ ꓡꓳ꓿ ꓟꓽ ꓟꓴ ꓡꓯꓽ ꓘꓪ ꓟꓽ ꓟꓴ ꓫꓴ ꓢꓲ ꓙꓽ ꓡꓳ ꓧꓪ ꓧꓪ ꓔꓬ ꓡ ꓮ ꓡꓲ ꓗꓪ ꓥ ꓐꓯ ꓖꓶ ꓡꓯ꓿